ꓠꓬꓲꓸ ꓠꓬꓲ ꓟ ꓢꓲꓽ ꓫꓬ ꓕꓳ ꓶ ꓝꓲ ꓥꓯ ꓡꓴꓽ ꓘꓹ ꓕꓳ ꓶ 11 ꓕꓱ 15 ꓝꓲ ꓗꓪ ꓐꓰ 26 ꓝꓲ ꓗꓪ ꓛꓲ ꓥ ꓡꓳ꓿ ꓠꓬꓲꓸ ꓠꓬꓲ ꓟ ꓢꓲꓽ ꓫꓬ ꓕꓳ ꓶ ꓗꓪ ꓢꓲ ꓒꓽ ꓬꓰ-ꓢꓴ ꓡꓰ ꓮ ꓡꓲ ꓐꓰ ꓐꓯ ꓔ ꓐꓯ ꓠꓬ꓾ ꓥꓪ ꓔꓯ ꓟꓽ ꓛꓳ ꓢꓴ ꓠꓬ ꓥꓪ ꓔꓯ ꓔꓳꓹ ꓢꓴ ꓥ ꓡꓳ꓿ ꓥꓪ ꓐꓰ ꓫꓸ ꓝꓲ ꓢꓴ ꓟꓽ ꓥ ꓠꓬ ꓒꓬꓱ ꓙꓰ ꓝꓲ ꓢꓴ ꓥ ꓡꓳ ꓐꓯˍ ꓡꓳ꓿ ꓣꓳ ꓦ ꓡꓱ ꓖꓴ ꓠꓬ ꓪꓴ-ꓢ ꓠꓯꓸꓼ ꓗꓪ ꓡꓰ ꓥ ꓡꓳ꓿ ꓢꓲ ꓒꓽ ꓬꓰ-ꓢꓴ ꓬꓲ ꓡꓯꓼ ꓪꓴꓽ ꓔꓯ ꓜꓱꓽ ꓢꓲ ꓠꓬꓲ ꓣꓳ ꓢꓯꓼ ꓕꓴˍ ꓐꓯ ꓠꓬ ꓟꓽ ꓧꓪꓸ ꓡꓯꓹ ꓟ ꓟꓲ ꓮꓸ ꓫꓵ ꓥꓯ ꓟꓲ ꓟꓽ ꓙꓳ꓿ ꓖꓳ ꓟ ꓡꓰ ꓐꓰ ꓠꓲꓹ ꓠꓴˍ ꓟ ꓮ ꓐꓽ ꓟ ꓬꓲꓼ ꓤ ꓠꓬꓲ ꓤ ꓐꓴ ꓥꓯ ꓟꓲ ꓪꓽ ꓡꓳ ꓦꓴ ꓠꓲꓹ ꓟ ꓗꓪ ꓐꓰ ꓢꓯꓼ ꓕꓴˍ ꓐꓯ ꓠꓬ ꓧꓪꓸ ꓡꓰ ꓓꓴ ꓔꓯ ꓘꓳ ꓣꓴ ꓟꓶ ꓡ ꓥꓳ꓿ ꓣꓳ ꓠꓯꓸꓼ ꓗꓪ ꓟꓬꓽ ꓠꓬꓲ ꓐꓶ ꓠꓬꓲ ꓦ ꓢꓯꓼ ꓪꓽ ꓪꓽ ꓠꓹ ꓟ ꓐꓱ ꓣꓳ-ꓢ-ꓣꓲ ꓮ ꓕꓯ ꓥꓯ ꓟꓲ ꓪꓽ ꓘꓴ ꓓꓴ ꓬꓲꓼ ꓡꓯ꓿ ꓣꓳ-ꓢ-ꓣꓲ ꓪꓽ ꓘꓴˍ ꓟ ꓕꓱ ꓟ ꓥꓯ ꓣꓳ ꓠꓯꓸꓼ ꓗꓪ ꓜꓻ ꓠꓬꓲ ꓫꓵꓽ ꓠꓬꓲ ꓓꓴ ꓟꓽ ꓙꓲˍ ꓟ ꓘꓶꓻ ꓡꓶꓽ ꓘꓶꓻ ꓚꓲ ꓡ ꓟ ꓥ ꓕ ꓑꓳꓸ ꓔꓯ ꓧꓪꓸ ꓡꓰˍ ꓟ ꓪꓽ ꓠꓬꓲˍ ꓟ ꓪꓽ ꓘꓴ ꓓꓴ ꓕꓲ ꓟ ꓥ ꓡꓳ꓿ ꓮ ꓡꓲ ꓔ ꓠꓲ ꓥ ꓐꓯ ꓠꓬ ꓠꓲꓽ ꓪ ꓔꓲ ꓢ-ꓓꓰ ꓠꓬ ꓣꓳ-ꓢ-ꓣꓲ ꓔꓯ ꓟꓳꓻ ꓕꓽ ꓙꓴˍ ꓡꓳ꓿ ꓟꓸ ꓟ ꓟ-ꓣꓲ-ꓬ ꓡꓰ ꓣꓳ ꓐꓱ ꓶ ꓪꓽ ꓘꓴ ꓙˍ ꓟ ꓔꓯ ꓬꓲ ꓐꓯ ꓙ ꓠꓬ ꓟꓬꓽ ꓠꓬꓲ ꓙꓴˍ ꓟ ꓥ ꓡꓳ꓿ ꓖꓳ ꓡꓱ ꓔ ꓟ ꓪꓴꓸ ꓠꓬꓲ ꓬꓰ-ꓢꓴ ꓙꓲ-ꓢꓴ ꓠꓯꓸꓼ ꓗꓪ ꓠꓲꓹ ꓠꓴˍ ꓟ ꓮ ꓐꓽ ꓟ ꓐꓴ ꓣꓳ ꓪꓴ-ꓢ ꓔꓯ ꓡꓯꓼ ꓪꓴꓽ ꓜꓱꓽ ꓢꓲ ꓠꓬꓲ ꓟꓲꓽ ꓬꓲꓻ ꓢꓯꓼ ꓕꓴˍ ꓐꓯ ꓠꓬ ꓟꓽ ꓧꓪꓸ ꓡꓰˍ ꓟ ꓟꓽ ꓙꓳ꓿ ꓝꓮꓲ ꓕꓲ ꓫꓵꓽ ꓠꓬ ꓣꓳ ꓠꓯꓸꓼ ꓗꓪ ꓦ ꓢꓯꓼ ꓪꓽ ꓟꓬꓽ ꓠꓬꓲ ꓐꓶ ꓠꓬꓲ ꓟꓶ ꓡ ꓠꓹ ꓟ ꓣꓳ-ꓢ-ꓣꓲ ꓪꓽ ꓘꓴ ꓓꓴ ꓔꓯ ꓪꓽ ꓘꓴ ꓡꓯ ꓐꓰ ꓦ ꓢꓯꓼ ꓪꓽ ꓗꓷ ꓡ ꓥꓳ꓿